ꓪꓴ-ꓢ ꓠꓬ ꓣꓳ ꓔꓯ ꓮ ꓕꓯ ꓥ ꓟꓲ ꓟꓽ ꓒꓲ ꓖꓶ ꓡ ꓐꓰ ꓔꓲ ꓒ ꓪ ꓔꓲ ꓡꓲ ꓣꓳ ꓢꓲ ꓡꓲ ꓡꓰ ꓮꓲ-ꓙꓲ-ꓡꓴ-ꓢ ꓪꓽ ꓘꓴ ꓙꓲ ꓗꓪ ꓙꓲ-ꓢꓴ ꓢꓲ ꓤ ꓐꓴ ꓔꓯ ꓢꓰꓼ ꓖꓶ ꓗꓷ ꓟ ꓥꓳ꓿ ꓔꓲ ꓒ ꓪ ꓔꓲ ꓡꓲ ꓣꓳ ꓢꓲ ꓡꓲ ꓡꓰ ꓮꓲ-ꓙꓲ-ꓡꓴ-ꓢ ꓪꓽ ꓘꓴ ꓙꓲ ꓗꓪ ꓢꓲ ꓒ ꓬꓰ-ꓢꓴ ꓐꓰ ꓜꓲ ꓗꓷ ꓟ ꓠꓬ ꓣꓳ ꓕꓲ ꓠꓬꓲ ꓡꓰ ꓕꓲ ꓠꓬꓲ ꓠꓲ ꓗꓪ ꓔꓱꓹ ꓟ ꓗꓹ ꓛꓲ ꓓꓴ ꓬꓲ ꓠꓯꓹ ꓟ ꓐꓰ ꓠꓬꓲ ꓟꓳꓻ ꓓꓴ ꓔꓯ ꓖꓶ ꓡ ꓡꓳ꓿ ꓣꓳ ꓔꓯ ꓢꓰꓼ ꓐꓽ ꓟ ꓠꓲꓹ ꓟ ꓣꓳ ꓟ ꓙꓲ ꓗꓪ ꓪꓴ-ꓢ ꓡꓰ ꓣꓳ ꓕꓲ ꓣꓳ ꓡꓰ ꓕꓲ ꓣꓳ ꓔꓯ ꓠꓬꓲ ꓙ ꓡꓳ ꓙ ꓡꓳ ꓐꓰ ꓐꓰ ꓔ ꓡꓳ꓿ ꓠꓲꓹ ꓟ ꓚ ꓣꓳ ꓢꓴ ꓠꓲꓹ ꓠꓴ ꓢꓴ ꓠꓲꓹ ꓟ ꓢꓲ ꓫꓬ ꓢꓴ ꓐꓰ ꓔꓱꓹ ꓣꓳ ꓟ ꓔꓯ ꓠꓲꓹ ꓥꓪ ꓟ ꓢꓲ ꓒ ꓬꓰ-ꓢꓴ ꓐꓰ ꓜꓲ ꓗꓷ ꓗꓸ ꓠꓯ ꓡ ꓞꓳ ꓕꓲ ꓣꓳ ꓠꓬ ꓙꓲ ꓖꓴ ꓟ ꓙꓳ ꓟ ꓜꓲ ꓡꓳ ꓠꓯꓸ ꓗꓪ ꓝꓮꓲ ꓟ ꓡ ꓡꓰ ꓬꓲ-ꓢ-ꓬ ꓕꓳ ꓶ ꓗꓪ ꓐꓰ ꓔꓲ ꓒ ꓪ ꓔꓲ ꓡꓰ ꓟꓽ ꓔꓱꓹ ꓟ ꓔꓯ ꓗꓳꓸ ꓙꓰ ꓑ ꓡ ꓟ ꓚꓱꓹ ꓔꓯ ꓐꓯ ꓗꓷ ꓔ ꓡꓳ꓿ ꓦꓰꓼ ꓟꓷꓼ ꓢꓴ ꓔꓯ ꓝꓸ ꓖꓴ ꓝꓸ ꓟ ꓫꓸ ꓢꓴ ꓟꓳꓻ ꓢꓴ ꓐꓰ ꓔꓬ ꓦꓲ ꓟꓽ ꓙꓳ ꓢꓴ ꓔꓯ ꓚꓲ ꓛꓬ ꓦꓲ ꓗꓪ ꓔꓬ ꓝꓲ ꓟ ꓗꓪ ꓓꓴ ꓟꓽ ꓙꓳ ꓢꓴ ꓔꓯ ꓗꓪ ꓓꓴ ꓖꓶ ꓟ ꓠꓴ ꓛꓳ ꓕꓲ ꓛꓳ ꓐꓴ ꓔꓯ ꓠꓬꓲ ꓙ ꓡꓳ ꓙ ꓟ ꓥ ꓡꓳ꓿ ꓕꓱ ꓡꓱ ꓬꓲꓼ ꓖꓶ ꓟ ꓗꓪ ꓐꓰ ꓥꓪ ꓠꓬꓲ ꓟꓳꓻ ꓓꓴ ꓠꓽ ꓟꓲ ꓕꓲ ꓙꓲ ꓡ ꓟ ꓡꓰ ꓐꓰ ꓣꓳ ꓡ ꓢꓲ ꓠꓴ ꓪꓽ ꓔꓯ ꓫꓬꓹ ꓓꓻ ꓡꓰ ꓥꓳ꓿ ꓥꓪ ꓞꓲ ꓦꓲ ꓕꓱ ꓦꓲ ꓞꓲ ꓗꓪ ꓐꓰ ꓔ ꓡꓳ꓿ ꓔꓲ ꓒ ꓪ ꓔꓲ ꓡꓰ ꓕꓱ ꓡꓱ ꓐꓯ ꓘꓶ ꓬꓲ ꓠꓯꓹ ꓟ ꓔꓯ ꓐꓰ ꓔ ꓡꓳ꓿ ꓕꓲ ꓛꓱ ꓗꓪ ꓟꓲ ꓟꓲ ꓡꓰ ꓐꓰ ꓠꓲꓹ ꓞꓲ ꓟ ꓔꓯ ꓡꓰ ꓗꓷ ꓠꓹ ꓟ ꓠꓬꓲ ꓟꓳꓻ ꓓꓴ ꓙꓳ ꓢꓲ ꓝꓮꓲ ꓕꓲ ꓒꓳꓹ ꓗꓪ ꓥ ꓟꓲ ꓡꓳꓹ ꓬꓰ ꓟ ꓙꓵꓹ ꓕꓯ ꓠꓻ ꓓꓴ ꓔꓯ ꓝꓮꓲ ꓔ ꓡꓰ ꓟ ꓥ ꓡꓳ꓿ ꓚꓲ ꓛꓬ ꓐꓱ ꓬꓲ ꓚꓱꓹ ꓙꓳ ꓟ ꓬꓲ ꓠꓯꓹ ꓟ ꓟꓶ ꓡꓰ ꓢꓲ ꓗꓹ ꓛꓲ ꓟ ꓔꓯ ꓩꓴ ꓗꓷ ꓟ ꓠꓬ ꓠꓲꓹ ꓟ ꓠꓻ ꓓꓴ ꓙꓳ ꓟ ꓠꓻ ꓓꓴ ꓡꓰ ꓐꓰ ꓚꓲ ꓛꓬ ꓠꓲꓹ ꓟ ꓗꓪ ꓔꓬ ꓗꓪ ꓡꓳ ꓐꓰ ꓐꓰ ꓔ ꓡꓳ꓿ ꓪꓴꓸ ꓓꓳ ꓫꓵꓹ ꓓꓳ ꓗꓪ ꓢꓲ ꓒ ꓬꓰ-ꓢꓴ ꓠꓬ ꓬꓲ ꓔꓯ ꓠꓻ ꓠꓹ ꓔꓬ ꓢꓴ ꓔꓯ ꓠꓲꓹ ꓟ ꓟꓽ ꓐꓬ ꓠꓹ ꓟ ꓐꓰ ꓔ ꓡꓳ꓿ ꓬꓲ ꓢꓯꓼ ꓒꓲꓼ ꓬꓰ ꓟ ꓞꓼ ꓐꓳ ꓠꓬ ꓣꓱꓽ ꓬꓰ ꓖꓴ ꓟꓽ ꓙꓳ ꓐꓰ ꓢꓲ ꓫꓬ ꓕꓳ ꓗꓪ ꓡꓳ ꓪ ꓡꓳ꓿ ꓬꓲ ꓚꓲ ꓛꓬ ꓬꓲ ꓒꓴ ꓟꓽ ꓙꓳ ꓢꓴ ꓟꓽ ꓥ ꓠꓬ ꓙꓲ ꓖꓴ ꓟꓽ ꓙꓳ ꓐꓰ ꓓꓴꓽ ꓙꓽ ꓔꓬ ꓡ꓿ ꓬꓲ ꓪꓽ ꓠꓬꓲ ꓟꓳꓻ ꓓꓴ ꓠꓬ ꓑꓲꓸ ꓞꓹ ꓡꓲ ꓔꓬ ꓟ ꓡꓰ ꓐꓰ ꓗꓷ ꓔꓬ ꓡꓳ꓿ ꓖꓳ ꓡꓱ ꓥ ꓟꓲ ꓢꓲ ꓒ ꓬꓰ-ꓢꓴ ꓠꓬ ꓥꓳ ꓡꓳꓸ ꓓꓴ ꓔꓯ ꓐꓰ ꓔ ꓡꓳ꓿ ꓪꓴ-ꓢ ꓠꓬ ꓣꓳ ꓔꓯ ꓮ ꓕꓲ ꓥ ꓟꓲ ꓟꓽ ꓒꓲ ꓗꓷ꓿ ꓢꓲ ꓒ ꓠꓬ ꓣꓳ ꓟꓬꓱꓽ ꓔꓯ ꓢꓷꓸ ꓢꓲ ꓣꓳ ꓕꓲ ꓣꓳ ꓡꓰ ꓕꓲ ꓣꓳ ꓔꓯ ꓠꓬꓲ ꓙ ꓡꓳ꓿ ꓮ ꓟꓬ ꓛꓲ ꓠꓯꓸ ꓟ ꓠꓻ ꓓꓴ ꓗꓷ ꓥ ꓟꓲ ꓪꓴꓽ ꓓꓳ ꓫꓱꓹ ꓓꓳ ꓔꓯ ꓘꓳ ꓣꓳ ꓢꓲ ꓪꓴ-ꓢ ꓐꓯ ꓘꓶ ꓠꓯꓸ ꓗꓪ ꓛꓳ ꓫꓱꓽ ꓟ ꓗꓪ ꓐꓰ ꓠꓻ ꓫꓬꓻ ꓔ ꓡꓰ ꓟ ꓥꓳ ꓐꓰ ꓔꓲ ꓐꓽ ꓪ ꓔꓲ ꓡꓰ ꓢꓰꓼ ꓗꓷ ꓔ ꓡꓳ꓿ ꓠꓱꓸ ꓐꓯ ꓢꓴ ꓔꓯ ꓒꓴ ꓒꓴ ꓡꓰ ꓡꓰ ꓐꓰ ꓙꓻ ꓡꓰ ꓘꓪ ꓟ ꓐꓰ ꓠꓬꓲ ꓙ ꓟ ꓠꓬ ꓣꓳ ꓜꓶꓻ ꓘꓴꓽ ꓗꓪ ꓗꓹ ꓛꓲ ꓟ ꓔꓯ ꓝꓮꓲ ꓖꓶ ꓡ ꓡꓳ꓿ ꓕꓱ ꓡꓱ ꓬꓰ ꓟ ꓠꓬ ꓣꓳ ꓠꓬ ꓟꓲ ꓠꓯ ꓕꓲ ꓒꓳꓹ ꓗꓪ ꓐꓰ ꓒꓳꓹ ꓔꓴˍ ꓟ ꓡꓰ ꓐꓰ ꓗꓷ ꓡꓰ ꓗꓴˍ ꓡꓳ꓿ ꓢꓲ ꓒꓽ ꓬꓰ-ꓢꓴ ꓠꓬ ꓡꓲ ꓚꓲ ꓟꓴ ꓗꓪ ꓜꓻ ꓠꓬꓲ ꓫꓵꓽ ꓠꓬꓲ ꓓꓴ ꓔꓳꓹ ꓜꓳꓽ ꓔꓬ ꓕꓯ ꓢꓲ ꓒꓽ ꓠꓬ ꓬꓲ ꓔꓱꓹˍ ꓟ ꓔꓯ ꓞꓳꓹ ꓡꓰˍ ꓟ ꓬꓲ ꓚꓱꓹ ꓮꓽ ꓙꓵ ꓔꓯ ꓒꓰꓻ ꓗꓷ ꓟ ꓥ ꓡꓳ꓿ ꓕꓱ ꓬꓰ ꓠꓯꓹ ꓟ ꓠꓯꓸ ꓗꓪ ꓕꓲ ꓠꓽ ꓡꓰ ꓕꓲ ꓠꓽ ꓠꓻ ꓦꓰꓼ ꓠꓬꓲ ꓠꓯꓸ ꓗꓪ ꓑ ꓑ ꓔꓲ ꓣꓳ ꓢꓲ ꓘꓰꓻ ꓔ ꓟ ꓗꓪ ꓐꓰ ꓬꓲ ꓚꓲ ꓛꓬ ꓔꓲ ꓗꓷ ꓟ ꓜꓶꓻ ꓐꓰ ꓢꓲ ꓡꓲ ꓟ ꓠꓴ ꓠꓲꓹ ꓪꓴꓽ ꓔꓯ ꓡꓳ ꓟꓳ ꓪ ꓡꓳ꓿ ꓬꓲ ꓟꓶ ꓗꓪ ꓐꓰ ꓕꓲ ꓑ ꓪ ꓔꓲ ꓡꓲ ꓣꓳ ꓢꓲ ꓡꓲ ꓡꓰ ꓡ ꓞꓳ ꓮꓽ ꓙꓵ ꓔꓯ ꓢꓲ ꓒꓽ ꓬꓰ-ꓢꓴ ꓐꓰ ꓕꓲ ꓠꓲꓹ ꓕꓲ ꓪꓽ ꓗꓷ ꓡꓰ ꓟ ꓗꓪ ꓐꓰ ꓢꓰꓼ ꓪꓽ ꓣꓳ ꓠꓹ ꓟ ꓐꓰ ꓠꓬꓲ ꓟꓳꓻ ꓓꓴ ꓪ ꓠꓹ ꓟ ꓐꓰ ꓣꓳ ꓠꓬ ꓪꓽ ꓔꓴ ꓗꓪ ꓔꓬ ꓟ ꓡꓳ ꓒꓱ ꓕꓲ ꓟ ꓡꓰ ꓐꓰ ꓗꓷ ꓡ ꓥꓳ꓿ ꓕꓱ ꓡꓳ ꓒꓱ ꓠꓬ ꓟꓳꓻ ꓓꓻ ꓟ ꓡꓰ ꓟ ꓞꓲ ꓘꓴ ꓔ ꓟ ꓐꓰ ꓠꓲꓹ ꓡꓱ ꓘꓳ ꓣꓴ ꓟ ꓔꓬ ꓡꓰ ꓡ ꓥꓳ꓿ ꓕꓱ ꓟ ꓠꓬ ꓡ ꓞꓳ ꓮꓽ ꓙꓵ ꓠꓲꓹ ꓟ ꓘꓴ ꓠꓲꓹ ꓗꓪ ꓔꓬ ꓠꓹ ꓟ ꓐꓰ ꓢꓲ ꓡꓲ ꓟ ꓔꓯ ꓧꓪ ꓠꓹ ꓟ ꓠꓲꓹ ꓡꓱ ꓙꓳ ꓟ ꓪꓴ-ꓢ ꓡꓳ ꓒꓱ ꓐꓰ ꓥ ꓡꓳ ꓐꓰ ꓢꓰꓼ ꓗꓷ ꓔ ꓡꓳ꓿ ꓜꓲ ꓡ ꓢꓴ ꓘꓴ ꓜꓲ ꓞꓳ ꓢꓲ ꓜꓽ ꓐꓴ ꓮꓽ ꓙꓵ ꓔꓯ ꓢꓲ ꓒꓽ ꓛꓳ ꓒꓯꓹ ꓐꓰ ꓮ ꓕꓯ ꓟꓲ ꓔꓬ ꓐ ꓡꓰ ꓠꓹ ꓟ ꓟꓴ ꓗꓪ ꓗꓸ ꓘꓶꓽ ꓥ ꓟ ꓟꓽ ꓟ ꓟ ꓡꓲ ꓠꓯꓼ ꓗꓪ ꓪꓽ ꓘꓴ ꓶꓻ ꓓꓰꓽ ꓠꓹ ꓟ ꓢꓰꓼ ꓗꓷ ꓢꓲ ꓬꓲ ꓟꓶ ꓢꓰꓼ ꓗꓷ ꓟ ꓥꓳ꓿